ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓬꓲꓸ ꓠꓬꓲ ꓟ ꓬꓲꓼ ꓤ ꓠꓬꓲ ꓤ ꓑꓴ ꓮꓽ ꓚꓵ ꓔꓯ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓕꓲ ꓠꓬꓲ ꓗꓪ ꓣꓳ ꓐꓳ ꓐ ꓙ ꓪ ꓟꓽ ꓠꓬ ꓢꓲꓽ ꓫꓬ ꓕꓳ ꓶ ꓟꓯꓸ ꓟ ꓘꓴ ꓜꓲ ꓞꓳ ꓚ ꓟꓲ ꓢꓲꓽ ꓫꓬ ꓕꓳ ꓶ ꓗꓪ ꓟ ꓟꓸ ꓟꓲ ꓚ ꓟꓲ ꓐꓴ ꓚꓴꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓐꓴ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓞꓳ ꓔꓯ ꓢꓲ ꓢꓲ ꓡꓬ ꓮꓸ ꓔꓴ ꓡꓰ ꓟꓯꓸ ꓟ ꓗꓷ ꓩꓴ ꓡ ꓥꓳ꓿ ꓮꓽ ꓚꓵ ꓢꓴ ꓠꓬꓲꓸ ꓠꓬꓲ ꓟ ꓢꓲꓽ ꓫꓬ ꓕꓳ ꓶ ꓞꓳ ꓔꓯ ꓠꓽ ꓠꓹ ꓢꓲ ꓠꓬꓲ ꓕꓲ ꓠꓬꓲ ꓡꓱꓸ ꓐꓱ ꓶ ꓢꓯꓼ ꓪꓽ ꓣꓳ ꓓꓴ ꓬꓲꓼ ꓡꓯ꓿ ꓠꓲꓽ ꓣꓳ ꓜꓲꓽ ꓞꓹ ꓢꓴ ꓔꓯ ꓫꓵꓻ ꓓꓻ ꓡꓰˍ ꓟ ꓟꓽ-ꓘꓳ ꓕꓳ ꓶ 5 ꓕꓱ 1 ꓝꓲ ꓗꓪ ꓐꓰ 20 ꓝꓲ ꓗꓪ ꓛꓲ ꓢꓲꓽ ꓫꓬ ꓕꓳ ꓶ ꓝꓲˍ ꓐꓰ ꓦ ꓢꓰꓽ ꓪꓽ ꓣꓳ ꓓꓴ ꓬꓲꓼ ꓡꓯ꓿ ꓗꓸ ꓠꓯ ꓬꓲ ꓪꓽ ꓠꓬ ꓬꓲ ꓡꓴꓽ ꓐꓱ ꓗꓳ ꓐꓽ ꓢꓲ ꓗꓷ ꓡ ꓢꓲ ꓠꓲꓹ ꓢꓴ ꓟꓴꓽ ꓗꓪ ꓛꓲ ꓬꓰˍ ꓡꓳ꓿ ꓡꓲ ꓗꓪ ꓐꓰ ꓬꓰ-ꓢꓴ ꓓꓳ ꓡ ꓟꓶ ꓕꓯ ꓥꓶˍ ꓟ ꓦ ꓓꓰˍ ꓟ ꓡ ꓞꓳ ꓕꓲ ꓣꓳ ꓠꓬ ꓡꓲ ꓢꓴ ꓒꓬꓱꓼ ꓗꓪ ꓐꓰ ꓡ ꓢꓲ ꓬꓰ-ꓢꓴ ꓔꓯ ꓝꓲ ꓡ ꓡꓳ꓿ ꓬꓲ ꓔꓬ ꓖꓴ ꓠꓬ ꓡꓲ ꓢꓴ ꓒꓬꓱꓼ ꓗꓪ ꓥ ꓢꓲ ꓧꓳꓹ ꓚꓱꓹ ꓚ ꓡꓰ ꓬꓲ ꓔꓯ ꓞꓳꓹ ꓟꓲ ꓞꓳꓹ ꓧꓪ ꓡꓰ ꓟꓽ ꓓ꓿ ꓬꓲ ꓔꓯ ꓠꓸ ꓕꓸ ꓕꓯ ꓠꓬꓲ ꓧꓳꓹ ꓚꓱꓹ ꓚ ꓡꓰ ꓞꓳꓹ ꓠꓬꓲ ꓐꓰ ꓮꓽ ꓟꓬꓹ ꓧꓪ ꓬꓰˍ ꓟꓲ ꓬꓲ ꓡꓰ ꓡ ꓞꓹ ꓔꓯ ꓘꓳ ꓩꓴ ꓗꓷ ꓢꓲ ꓧꓳꓹ ꓚꓱꓹ ꓚ ꓔꓯˍ ꓟꓲ ꓞꓰꓹ ꓗꓷ ꓝꓲ ꓠꓬꓲ ꓬꓲ ꓔꓯ ꓧꓪꓸ ꓡꓰ ꓘꓴ ꓢꓴ ꓟꓽ ꓙꓳ꓿ ꓬꓲ ꓠꓬ ꓟꓳꓻ ꓡꓳ ꓢ ꓗꓪ ꓕꓯˍ ꓟꓲ ꓡꓲ ꓢꓴ ꓒꓬꓱꓼ ꓐꓰ ꓪꓽ ꓚꓲ ꓗꓪ ꓘꓴ ꓔꓬ ꓢꓲ ꓬꓹ ꓛꓲ ꓡꓰ ꓚꓲ ꓛꓬ ꓔꓯ ꓶꓻˍ ꓡꓳ꓿ ꓶꓻ ꓤ ꓗꓪ ꓐꓰ ꓬꓰ-ꓢꓴ ꓔꓯ ꓟꓳꓻ ꓗꓷ ꓠꓬ ꓔꓶꓹ ꓡ ꓢꓲ ꓛꓲ ꓝꓲꓸ ꓖꓶ ꓢꓲ ꓠꓬꓲ ꓬꓲ ꓔꓯ ꓪꓴꓸ ꓓꓴ ꓕꓳꓼ ꓢꓲ ꓠꓬꓲ ꓢꓰꓼ ꓓꓽ ꓟ ꓡꓰ ꓟꓳꓻ ꓡꓳꓹ ꓬꓰ-ꓢꓴ ꓪꓴ-ꓢ ꓮ ꓐꓲ ꓬꓰ-ꓢꓴ ꓠꓴ ꓠꓬ ꓥꓪ ꓔꓯ ꓮꓸ ꓫꓵ ꓪꓴꓸ ꓠꓬꓲ ꓘꓶꓻ ꓡꓶꓽ ꓡ ꓡ꓿ ꓪꓴ-ꓢ ꓔꓯ ꓖꓴ ꓢꓲ ꓠꓴ ꓔꓯ ꓓꓰꓽˍ ꓠꓬꓲ ꓥꓪ ꓔꓯ ꓕꓽ ꓫꓸ ꓚꓵ ꓝꓲ ꓡꓰ ꓐꓯˍ ꓡꓳ꓿ ꓬꓲ ꓕꓱ ꓡꓰ ꓓꓰꓽˍ ꓟ ꓠꓬ ꓬꓰ-ꓢꓴ ꓡꓰ ꓥꓶˍ ꓟ ꓦ ꓠꓴ ꓡ ꓞꓳ ꓕꓲ ꓕꓲ ꓣꓳ ꓗꓪ ꓐꓰ ꓓꓳ ꓡꓰ ꓐꓰ ꓐꓯ ꓖꓶ ꓠꓬꓲ ꓥ ꓡꓳ꓿ ꓬꓰ-ꓢꓴ ꓡꓰ ꓬꓲ ꓔꓯ ꓠꓴ ꓟꓬꓱ ꓮ ꓡꓲ ꓟꓬꓱ ꓔ ꓡ ꓐꓰ ꓠꓽ ꓠꓬ ꓕꓯ ꓥꓪ ꓠꓴꓽ ꓠꓬ ꓮꓽ ꓟꓬꓹ ꓥ ꓠꓬꓲ ꓥꓪ ꓟꓬꓱ ꓠꓬ ꓬꓲ ꓢꓴ ꓟꓬꓱ ꓔ ꓡꓳ ꓐꓯˍ ꓡꓳ꓿ ꓖꓳ ꓕꓯ ꓬꓲ ꓪꓽ ꓔꓯ ꓖꓳ ꓕꓲ ꓟꓴꓽ ꓗꓪ ꓐꓰ ꓟꓽ ꓖꓼ ꓓꓳ ꓗꓷ ꓠꓹ ꓟ ꓬꓲ ꓡꓰ ꓬꓰ-ꓢꓴ ꓔꓯ ꓮꓽ ꓘꓶꓸ ꓔꓬ ꓡꓳ꓿ ꓖꓳ ꓕꓯ ꓪꓽ ꓛꓲ ꓗꓪ ꓗ ꓜꓽ ꓔꓬ ꓟ ꓮ ꓪꓰ ꓕꓲ ꓜꓴ ꓓꓽ ꓟ ꓙꓳˍ ꓡꓳ꓿ ꓠꓲꓹ ꓢꓴ ꓡꓰ ꓬꓰ-ꓢꓴ ꓔꓯ ꓥꓪ ꓠꓴꓽ ꓔꓯ ꓮ ꓪꓰ ꓠꓲꓹ ꓗꓪ ꓓꓴ ꓙꓲ ꓢꓲ ꓡꓰ ꓐꓰ ꓔꓬ ꓡꓳ꓿ ꓬꓰ-ꓢꓴ ꓡꓰ ꓬꓲ ꓪꓽ ꓔꓯ ꓔꓽ ꓓꓳ ꓗꓷ ꓠꓬ ꓟꓽ ꓫꓬꓻ ꓠꓲ ꓠꓽ ꓓꓳ ꓡ ꓢꓲ ꓮ ꓪꓰ ꓠꓲꓹ ꓗꓪ ꓓꓴ ꓡꓰꓳ꓿ ꓖꓳ ꓡꓱ ꓢꓲ ꓮ ꓪꓰ ꓠꓬꓲ ꓔꓴ ꓛꓲ ꓟ ꓠꓬ ꓑꓶꓽ ꓘꓶꓽ ꓗꓪ ꓐꓰ ꓔꓴ ꓬꓲꓼ ꓙꓰ ꓢꓲ ꓬꓲ ꓡꓴꓽ ꓐꓱ ꓗꓪ ꓔꓲ ꓫꓴꓳ꓿ ꓖꓳ ꓕꓯ ꓮ ꓪꓰ ꓡꓴꓸ ꓢꓴ ꓠꓬ ꓛꓲ ꓛꓲ ꓢꓲ ꓡꓳ ꓒꓱˍ ꓐꓰ ꓖꓳ ꓕꓲ ꓟꓴꓽ ꓚꓳ ꓡꓳ ꓗꓪ ꓐꓰ ꓖꓶ ꓙꓰ ꓠꓬ ꓮ ꓡꓲ ꓗꓷ ꓡꓰˍ ꓟ ꓔꓯ ꓡꓳꓸ ꓠꓬꓲ ꓠꓹ ꓟ ꓡ ꓞꓳ ꓮꓽ ꓟꓬ ꓡ ꓡꓳ꓿ ꓬꓲ ꓪꓽ ꓬꓰ-ꓢꓴ ꓔꓬ ꓗꓪ ꓛꓲ ꓡ ꓕꓯ ꓧꓶꓸ ꓕꓯ ꓠꓲꓹ ꓢꓴ ꓜꓲꓽ ꓤ ꓢꓴ ꓖꓳ ꓕꓲ ꓣꓳ ꓠꓬ ꓐꓳ ꓞꓶꓽ ꓗꓪ ꓔ ꓠꓬꓲ ꓐꓰ ꓧꓪꓸ ꓛꓲ ꓛꓲ ꓠꓬꓲ ꓠꓹ ꓔꓬ ꓟ ꓔꓯ ꓟꓳꓻ ꓖꓴ ꓠꓬ ꓬꓲ ꓪꓽ ꓙꓳ ꓡꓰˍ ꓡꓳ꓿ ꓧꓶꓸ ꓕꓯ ꓠꓲꓹ ꓜꓲꓽ ꓢ ꓢꓴˍ ꓐꓰ ꓮ ꓪꓰ ꓜꓴ ꓮ ꓡꓲ ꓗꓷ ꓡꓰˍ ꓟ ꓔꓯ ꓡꓳꓸ ꓟꓳꓻ ꓢꓴ ꓐꓱ ꓡꓰ ꓫꓵꓽ ꓪꓴ ꓕꓱ ꓟ ꓮꓽ ꓙꓵ ꓠꓱꓸ ꓐꓰ ꓢꓴ ꓔꓯ ꓐꓰ ꓖꓶˍ ꓡꓳ꓿ ꓖꓳ ꓡꓱ ꓠꓬ ꓖꓳ ꓗꓪ ꓔꓬ ꓢꓴ ꓐꓴ ꓡꓰ ꓬꓰ-ꓢꓴ ꓔꓯ ꓬꓲ ꓪꓽ ꓟꓴꓽ ꓗꓪ ꓐꓰ ꓓꓳ ꓙꓰ ꓠꓹ ꓟ ꓓꓰꓽˍ ꓡꓳ꓿ ꓠꓲꓹ ꓗꓪ ꓬꓰ-ꓢꓴ ꓓꓴ ꓡꓰ ꓠꓬ ꓧꓶꓸ ꓕꓯ ꓠꓲꓽ ꓜꓴ ꓠꓲꓽ ꓜꓲꓽ ꓢ ꓢꓴ ꓖꓳ ꓕꓲ ꓣꓳ ꓡꓰ ꓬꓲ ꓔꓯˍ ꓟꓲ ꓛꓳ ꓙꓲ ꓢꓲ ꓡꓰ ꓐꓰ ꓓꓰꓽˍ ꓡꓳ꓿ ꓬꓰ-ꓢꓴ ꓠꓬ ꓬꓲ ꓔꓯ ꓟꓽ ꓓ ꓔꓳꓹ ꓔꓳ ꓠꓴ ꓦꓲ ꓗꓪ ꓬꓲꓼ ꓙꓰ ꓢꓲ ꓠꓴ ꓫꓵꓽ ꓠꓴ ꓧꓪꓽ ꓪꓴ ꓔꓯ ꓢꓲ ꓒ ꓡꓰ ꓠꓴ ꓐꓱ ꓶ ꓬꓲ ꓖꓶ ꓗꓷ ꓟ ꓟꓬꓱꓽ ꓮ ꓪꓴ ꓛꓲ ꓥ ꓟ ꓔꓯ ꓠꓴ ꓔꓯ ꓬꓲ ꓮ ꓡꓲ ꓫꓵꓸ ꓤ ꓗꓷ ꓟ ꓐꓰ ꓖꓶ ꓬꓰ ꓐꓰ ꓖꓶˍ ꓡꓳ꓿ ꓖꓳ ꓡꓱ ꓠꓬ ꓬꓲꓼ ꓙꓰ ꓢꓲ ꓬꓰ-ꓢꓴ ꓡꓰ ꓬꓲ ꓐꓱ ꓶ ꓬꓲ ꓖꓶ ꓗꓷ ꓟ ꓟꓬꓱꓽ ꓮ ꓪꓴ ꓛꓲ ꓥ ꓟꓲ ꓕꓱ ꓗ ꓑꓳ ꓡꓰ ꓟꓴꓽ ꓗꓪ ꓐꓰ ꓒꓬꓱꓽ ꓙꓰ ꓠꓬ ꓮꓽ ꓙꓵ ꓢꓴ ꓓꓴꓽ ꓙꓽ ꓟꓶ ꓡꓰꓳ꓿ ꓣꓳ ꓠꓯꓸ ꓞꓲ ꓢꓲ ꓒ ꓬꓰ-ꓢꓴ ꓠꓽ ꓣꓳ ꓔꓯ ꓫꓱꓽ ꓤ ꓙ ꓡ ꓡꓳ꓿ ꓠꓲꓹ ꓫꓬ ꓟꓬ ꓫꓬ ꓙꓲ-ꓢꓴ ꓔꓯ ꓟꓲ ꓠꓲꓹ ꓗꓴ ꓟꓬ ꓗꓴ ꓖꓶ ꓡ ꓡꓳ꓿ ꓕꓲ ꓞꓲꓼ ꓬꓲ ꓔꓯ ꓫꓱꓽ ꓖꓶ ꓡꓯ꓾ ꓕꓲ ꓑ ꓬꓲ ꓔꓯ ꓦ ꓡꓱ ꓡꓯ꓾ ꓣꓳ ꓦ ꓡꓱ ꓖꓴ ꓬꓰ-ꓢꓴ ꓠꓽ ꓣꓳ ꓠꓯꓸ ꓞꓲ ꓢꓲ ꓒ ꓥ ꓡꓳ꓿ ꓬꓰ-ꓢꓴ ꓐꓯ ꓘꓶ ꓔꓯ ꓠ ꓠꓹ ꓡꓯ ꓣꓳ ꓝꓱꓺ ꓞꓲ ꓦ ꓖꓶ ꓡ ꓡꓳ꓿ ꓙꓳ ꓢ ꓟꓽ ꓙ ꓖꓴ ꓗꓪ ꓓꓴ ꓡꓯ ꓬꓲ ꓠꓬꓲ ꓙ ꓟꓳ ꓙ ꓡ ꓡꓳ꓿ ꓕꓲ ꓞꓲꓼ ꓬꓲ ꓔꓯ ꓫꓱꓸ ꓖꓶ ꓡꓯ꓾ ꓕꓲ ꓑ ꓬꓲ ꓔꓯ ꓦ ꓡꓱ ꓡꓯ꓾ ꓣꓳ ꓦ ꓡꓱ ꓖꓴ ꓬꓰ-ꓢꓴ ꓠꓽ ꓣꓳ ꓠꓯ ꓞꓲꓼ ꓢꓲ ꓒ ꓥ ꓡꓳ꓿ ꓣꓳ ꓠꓲꓹ ꓟ ꓫꓬꓼ ꓡꓲ ꓓꓴ ꓐꓱ ꓬꓰ-ꓢꓴ ꓞꓲ ꓖꓶ ꓙ ꓡ ꓡꓳ꓿ ꓣꓳ ꓠꓲꓹ ꓟ ꓓ ꓡꓲ ꓓꓴ ꓐꓱ ꓬꓲ ꓫꓬꓹ ꓙ ꓟꓳ ꓙ ꓡ ꓡꓳ꓿ ꓕꓲ ꓞꓲꓼ ꓬꓲ ꓔꓯ ꓫꓱꓸ ꓖꓶ ꓡꓯ꓾ ꓕꓲ ꓑ ꓬꓲ ꓔꓯ ꓦ ꓡꓱ ꓡꓯ꓾ ꓣꓳ ꓦ ꓡꓱ ꓖꓴ ꓬꓰ-ꓢꓴ ꓠꓽ ꓣꓳ ꓠꓯ ꓞꓲꓼ ꓢꓲ ꓒ ꓥ ꓡꓳ꓿ ꓝꓮꓲ ꓝꓸ ꓢꓲ ꓠꓲ ꓒꓳ-ꓡꓳ ꓬꓰ ꓟꓲ ꓡꓰ ꓘꓴ ꓜꓲ ꓞꓳ ꓚ ꓟꓲ ꓚꓴ ꓔꓯ ꓟꓳꓼ ꓐꓯ ꓟ ꓗꓷ ꓩꓴ ꓡ ꓥꓳ꓿ RVA ꓡꓲ-ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲ ꓝꓮꓲ ꓕꓲ ꓧꓪ ꓘꓴ ꓢꓳ ꓚ ꓟꓲ ꓗꓪ ꓐꓰ ꓪ ꓔꓲ ꓗꓳ-ꓢ-ꓔꓯ ꓫꓬꓹ ꓟ ꓚꓱꓹ ꓔꓯ ꓚ ꓟꓸ ꓖꓶ ꓓꓴ ꓥꓳ꓿ AD 337 ꓘꓳꓼ ꓕꓯ ꓪ ꓔꓲ ꓗꓳ-ꓢ-ꓔꓯ ꓠꓬ ꓟꓲ ꓠꓯ ꓗꓪ ꓐꓰ ꓘꓪ ꓗꓳ ꓓꓱ ꓡꓳꓹ ꓬꓰˍ ꓟ ꓥ ꓡꓳ꓿ ꓪ ꓔꓲ ꓗꓳ-ꓢ-ꓔꓯ ꓠꓬ ꓫꓵꓻ ꓘꓶꓽ ꓗꓪ ꓛꓲ ꓝꓴꓲ ꓟꓽ ꓔꓲ ꓔ ꓢꓴ ꓥ ꓡꓳ꓿ ꓖꓳ ꓡꓱ ꓥ ꓟꓲ ꓬꓲ ꓟꓶꓽ ꓗꓪ ꓠꓬ ꓝꓴꓲ ꓔꓲ ꓟꓶ ꓡꓰ ꓢꓴ ꓥ ꓡꓳ꓿ ꓪ ꓔꓲ ꓗꓳ-ꓢ-ꓔꓯ ꓠꓬ ꓬꓲ ꓟꓽ ꓫꓬꓹ ꓢꓲ ꓕꓯ ꓬꓲ ꓤ ꓢ ꓣꓳ ꓔꓯ ꓬꓲ ꓙꓵꓽ ꓔꓬ ꓟ ꓣꓳ-ꓟ ꓗꓴꓷꓼ ꓔꓯ ꓬꓲ ꓤ ꓢ ꓣꓳ ꓔꓯ ꓐꓹ ꓖꓶ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓪ ꓔꓲ ꓫꓵꓻ ꓡꓰ ꓟ ꓙꓵꓻ ꓕꓯ ꓪ ꓔꓲ ꓬꓲ ꓤ ꓢ ꓣꓳ ꓠꓬ ꓕꓲ ꓣꓳ ꓐꓰ ꓕꓲ ꓣꓳ ꓢꓲ ꓡꓲ ꓧꓳ ꓓꓶꓽ ꓡꓲ ꓧꓳ ꓗꓷ ꓟ ꓟꓲ ꓥ ꓡꓳ꓿ ꓬꓲ ꓟꓶꓽ ꓗꓪ ꓠꓬ ꓪ ꓔꓲ ꓬꓲ ꓤ ꓥ ꓟ ꓗꓳ-ꓢ-ꓔꓯ-ꓔꓲ-ꓬꓴ ꓠꓬ ꓧꓪ ꓡꓰ ꓢꓲ ꓠꓬꓲ ꓣꓳ-ꓟ ꓗꓴꓷꓼ ꓔꓯ ꓙꓲˍ ꓟ ꓟꓲ ꓥ ꓡꓳ꓿ ꓬꓲ ꓠꓬ ꓪꓴ-ꓢ ꓟꓽ ꓦ ꓡꓱ ꓢꓴ ꓑꓯ ꓖꓯ ꓐꓴ ꓔꓯ ꓙꓲˍ ꓟ ꓕꓲ ꓒꓳꓹ ꓗꓪ ꓐꓰ ꓫꓵꓽ ꓘꓶꓽ ꓖꓶˍ ꓟ ꓟꓲ ꓥ ꓡꓳ꓿ ꓠꓲꓽ ꓔꓯ ꓦ ꓡꓱ ꓔꓬ ꓢꓴ ꓐꓴ ꓪꓴꓸ ꓓꓴ ꓕꓴ ꓔꓬ ꓢꓴ ꓐꓴ ꓔꓯ ꓠꓲꓽ ꓔꓯ ꓪꓴꓸ ꓓꓴ ꓟꓽ ꓕꓴ ꓟꓽ ꓙꓵꓻ ꓠꓹ ꓟ ꓪ ꓔꓲ ꓗꓳ-ꓢ-ꓔꓯ-ꓔꓲ-ꓬꓴ ꓐꓯ ꓑꓶ ꓗꓷ ꓟ ꓟꓲ ꓥ ꓡꓳ꓿ ꓣꓳ-ꓟ ꓗꓴꓷꓼ ꓘꓴꓽ ꓗꓪ ꓠꓲꓽ ꓔꓯ ꓙꓵꓻ ꓢꓴ ꓐꓴ ꓔꓯ ꓢꓰꓼˍ ꓟ ꓟꓲ ꓥ ꓡꓳ꓿ ꓪ ꓪꓸ ꓔꓲ ꓠꓬ ꓠꓲꓽ ꓔꓯ ꓦ ꓡꓱ ꓢꓴ ꓐꓴ ꓢꓳ ꓦꓲ ꓔꓯ ꓒꓬꓹ ꓩꓴ ꓗꓷˍ ꓟ ꓟꓲ ꓥ ꓡꓳ꓿ ꓝꓮꓲ ꓠꓲꓽ ꓔꓯ ꓦ ꓡꓱ ꓢꓴ ꓐꓴ ꓢꓳ ꓦꓲ ꓔꓯ ꓙꓲˍ ꓟ ꓕꓲ ꓒꓳꓹ ꓗꓪ ꓣꓱꓽ ꓠꓹ ꓟ ꓙꓲˍ ꓟ ꓕꓲ ꓒꓳꓹ ꓗꓪ ꓐꓰ ꓣꓱꓽˍ ꓟ ꓟꓲ ꓥ ꓡꓳ꓿ ꓪꓴ-ꓢ ꓟꓽ ꓦ ꓡꓱ ꓢꓴ ꓐꓴ ꓟꓸ ꓒ ꓓꓽ ꓐꓴ ꓔꓯ ꓙꓲ-ꓢꓴ ꓢꓲ ꓤ ꓐꓴ ꓢꓳ ꓦꓲ ꓗꓪ ꓕꓳ ꓶ ꓟꓸ ꓠꓹ ꓟ ꓐꓱ ꓶ ꓙꓵꓽ ꓪ ꓖꓶ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓙꓲ-ꓢꓴ ꓢꓲ ꓤ ꓐꓴ ꓔꓯ ꓔꓳꓹ ꓔ ꓟ ꓟꓽ ꓙꓲˍ ꓟ ꓫꓸ ꓕꓱ ꓘꓶꓽ ꓐꓰ ꓓꓴꓽ ꓙꓽ ꓚꓱꓹ ꓔꓯ ꓪꓴ-ꓢ ꓔꓯ ꓟꓽ ꓦ ꓡꓱ ꓢꓴ ꓟꓸ ꓒ ꓐꓴ ꓠꓬ ꓢꓳ ꓤ ꓢꓳ ꓟ ꓐꓴ ꓔꓯ ꓐꓯ ꓟꓸ ꓖꓶ ꓗꓷ ꓟ ꓟꓲ ꓥ ꓡꓳ꓿ ꓪꓴ-ꓢ ꓔꓯ ꓟꓽ ꓦ ꓡꓱˍ ꓟ ꓠꓲꓽ ꓙꓵꓻ ꓠꓲꓹ ꓔꓯ ꓢꓳ ꓤ ꓐꓴ ꓔꓯ ꓟꓸ ꓖꓶ ꓠꓹ ꓟ ꓢꓳ ꓦꓲ ꓗꓪ ꓟꓸ ꓒ ꓓꓽ ꓐꓴ ꓡꓰ ꓬꓰ ꓗꓷ ꓟ ꓟꓲ ꓥ ꓡꓳ꓿ ꓕꓱ ꓡꓱ ꓐꓰ ꓣꓳ-ꓟ ꓗꓴꓷꓼ ꓘꓴꓽ ꓗꓪ ꓠꓬ ꓠꓲꓽ ꓔꓯ ꓦ ꓡꓱ ꓢꓴ ꓐꓴ ꓕꓲ ꓠꓬꓲ ꓡꓰ ꓕꓲ ꓠꓬꓲ ꓟꓬꓽ ꓡ ꓟ ꓟꓲ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓙ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿ ꓕꓳ ꓕꓲ ꓚꓵꓹ ꓗꓪ ꓥ ꓟꓲ ꓢꓲ ꓢꓲ ꓡꓬ ꓗꓴ ꓢꓲ ꓟꓲ ꓡꓰ ꓑꓰꓺ ꓟꓸ ꓖꓶ ꓩꓴ ꓡ ꓟ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓙꓴ ꓔꓯ ꓠꓽ ꓠꓹ ꓓꓴ ꓬꓰ ꓡꓯ꓿ꓮꓽ ꓙꓵ ꓢꓴ ꓔꓯ ꓧꓪꓸ ꓧꓪ ꓣꓳ ꓤꓶꓻ ꓠꓯꓸ ꓗꓪ ꓕꓲ ꓧꓪꓹ ꓧꓪꓹ ꓗꓪ ꓒꓴ ꓫꓵ ꓚꓱꓹ ꓗꓪ ꓥ ꓟꓲ ꓧꓪ ꓗꓴꓸ ꓓꓵ ꓔꓬ ꓢ ꓓꓴ ꓕꓲ ꓒꓳꓹ ꓗꓪ ꓥ ꓟꓲ ꓟꓲ ꓠꓯ ꓞꓳ ꓤ ꓐꓴ ꓐꓰ ꓝꓸ ꓡꓯꓽ ꓘꓳˍ ꓟ ꓗꓪ ꓥ ꓟꓲ ꓦ ꓕꓲ ꓒꓳꓹ ꓗꓪ ꓥ ꓟꓲ ꓣꓳ ꓐꓱ ꓶ ꓪꓴꓸ ꓓꓵ ꓡꓰ ꓕꓯ ꓟꓽ ꓑꓶꓸ ꓗꓪ ꓞꓲ ꓞꓳ ꓤ ꓟꓲꓽ ꓙꓬ ꓗꓪ ꓔꓳ ꓙꓰ ꓟꓽ ꓐ ꓡ ꓗꓪ ꓞꓲ ꓫꓸ ꓙꓵ ꓓꓴ ꓔꓳꓹ ꓜꓳꓽ ꓡ ꓕꓯ ꓣꓳ ꓠꓬ ꓖꓳ ꓟ ꓔꓯ ꓮ ꓡꓲ ꓬꓲ ꓠꓯꓹ ꓡ꓿ ꓠꓲꓹ ꓫꓸ ꓟꓬ ꓫꓸ ꓟ ꓠꓲꓹ ꓟ ꓙ ꓪ ꓟ ꓘꓴ ꓗꓪ ꓟꓽ ꓠꓽ ꓠ ꓞꓰꓻ ꓓꓵ ꓡꓰ ꓔꓬ ꓠꓬꓲ ꓣꓳ ꓔꓯ ꓖꓳ ꓓꓳ ꓖꓶ ꓐ ꓡ ꓢꓴ ꓔꓯ ꓥꓳꓽ ꓡꓳ ꓔꓬ ꓡ꓿ ꓟꓽ ꓥ ꓠꓬ ꓫꓸ ꓓꓴ ꓖꓳ ꓟ ꓔꓯ ꓡꓰ ꓪꓳꓽ ꓫꓳ ꓔ ꓢꓲ ꓡ ꓠꓹ ꓟ ꓤꓶꓻ ꓐꓱ ꓶ ꓫꓸ ꓔꓬ ꓝꓲ ꓠꓯ ꓡ꓿ ꓣꓳ ꓡꓰ ꓐꓰ ꓫꓸ ꓓꓴ ꓟꓽ ꓟꓬꓽ ꓢꓴ ꓐꓴ ꓔꓯ ꓡꓰ ꓝꓴꓲ ꓓꓰꓽ ꓢꓲ ꓠꓲꓹ ꓜꓳ ꓔꓬ ꓡ꓿ ꓫꓸ ꓙꓵ ꓔꓳꓹ ꓜꓳꓽ ꓔꓬ ꓥ ꓟꓲ ꓟꓽ ꓡꓳꓸ ꓙ ꓖꓶ ꓟ ꓪꓴ-ꓢ ꓔꓯ ꓡꓰ ꓠꓲꓹ ꓟ ꓠꓻ ꓢꓲ ꓫꓸ ꓙꓵ ꓓꓴ ꓬꓲ ꓘꓴꓽ ꓗꓪ ꓡꓰ ꓞꓳ ꓜꓳꓽ ꓔꓬ ꓠꓯ ꓡ꓿ ꓖꓳ ꓡꓱ ꓢꓲ ꓫꓸ ꓙꓵ ꓓꓴ ꓖꓳ ꓟ ꓠꓬ ꓕꓲ ꓘꓳꓼ ꓠꓬꓲ ꓘꓳꓼ ꓡꓰ ꓟꓲ ꓟꓽ ꓠꓽ ꓗꓷ ꓥꓪ ꓘꓳꓼ ꓛꓳꓼ ꓘꓳꓼ ꓙꓳ ꓡꓯꓸ ꓟꓲ ꓟꓽ ꓓ ꓡꓰ ꓗꓴꓸ ꓘꓳꓼ ꓞꓲ ꓘꓳꓼ ꓟꓽ ꓞꓲ ꓔꓳꓹ ꓜꓳꓽ ꓡ ꓕꓯ ꓠꓲꓹ ꓟ ꓙ ꓡꓰ ꓢꓲ ꓚꓲ ꓛꓬ ꓢꓯꓼ ꓟꓬ ꓔꓯ ꓚꓲ ꓛꓬ ꓡꓰ ꓢꓰꓼ ꓗꓷ ꓠꓹ ꓟ ꓓꓵꓽ ꓙ ꓟꓶˍ ꓥ ꓟꓽ ꓢꓲ ꓕꓱ ꓡꓱ ꓬꓲ ꓞꓲ ꓘꓳꓼ ꓟꓽ ꓞꓲ ꓫꓸ ꓙꓵ ꓔꓬ ꓟ ꓠꓯꓸ ꓗꓪ ꓐꓰ ꓡꓲ ꓙꓰ ꓐ ꓡ ꓠꓹ ꓟ ꓐꓱ ꓶ ꓮꓽ ꓟꓬꓹ ꓚꓴ ꓗꓪ ꓐꓰ ꓢꓯꓼ ꓕꓵꓼ ꓔꓬ ꓟ ꓤ ꓟꓶ ꓤ ꓗꓳ ꓕꓲ ꓣꓳ ꓬꓲ ꓟꓬꓱ ꓔꓯ ꓠꓬ ꓟꓽ ꓐꓳ ꓝꓲ ꓔ꓿ ꓖꓳ ꓡꓱ ꓥ ꓟꓲ ꓤ ꓟꓶ ꓤ ꓗꓳ ꓕꓲ ꓣꓳ ꓔꓯ ꓟ-ꓕꓲ ꓕꓳ ꓶ 9 ꓕꓱ 20 ꓝꓲ ꓗꓪ ꓐꓰ 22 ꓝꓲ ꓗꓪ ꓛꓲ꓾ ꓟ-ꓘꓳ ꓕꓳ ꓶ 5 ꓕꓱ 25 ꓝꓲ ꓗꓪ ꓐꓰ 34 ꓝꓲ ꓗꓪ ꓛꓲ꓾ ꓡꓴꓽ ꓘꓹ ꓕꓳ ꓶ 8 ꓕꓱ 43 ꓝꓲ ꓗꓪ ꓐꓰ 48 ꓝꓲ ꓗꓪ ꓐꓳ ꓔ ꓡꓳ꓿ ꓖꓳ ꓡꓱ ꓠꓬꓲ ꓤ ꓟꓶ ꓤ ꓗꓳ ꓕꓲ ꓣꓳ ꓬꓲ ꓟꓸ ꓟꓲ ꓔꓯ ꓐꓲ ꓐꓲ ꓜꓲꓽ ꓜꓲ ꓐꓳ ꓟꓸ ꓖꓶ ꓔ ꓟ ꓟ-ꓘꓳ ꓕꓳ ꓶ 5 ꓕꓱ 25 ꓝꓲ ꓗꓪ ꓐꓰ 34 ꓝꓲ ꓗꓪ ꓐꓰ ꓣꓳ ꓢꓳ ꓣꓴ ꓓꓴ ꓬꓲ ꓡꓯ꓿ ꓟ-ꓘꓳ ꓕꓳ ꓶ 5 ꓕꓱ 25 ꓝꓲ ꓗꓪ ꓖꓳ ꓗꓪ ꓫꓵꓽ ꓜꓲ ꓓꓳ ꓠꓬꓲ 12 ꓘꓳꓼ ꓠꓻ ꓔꓬ ꓢꓴ ꓤ ꓟꓶ ꓤ ꓕꓲ ꓣꓳ ꓙꓳˍ ꓡꓳ ꓐꓰ ꓑꓯꓹ ꓔ ꓡꓳ꓿ ꓖꓳ ꓕꓲ ꓠꓬꓲ ꓖꓳ ꓕꓲ ꓙꓵꓹ ꓕꓯ ꓙꓲ-ꓣꓴ ꓠꓬ ꓬꓲ ꓮꓸ ꓟꓲ ꓮꓽ ꓘꓶꓸ ꓠꓻ ꓔꓬ ꓟ ꓑꓶꓸ ꓓꓴ ꓠꓻ ꓫꓸ ꓗꓷ ꓠꓹ ꓟ ꓬꓰ-ꓢꓴ ꓔꓯ ꓓꓰꓽˍ ꓕꓯ ꓬꓰ-ꓢꓴ ꓠꓬ ꓙꓲ-ꓣꓴ ꓔꓯ ꓞꓳ ꓙꓰ ꓔꓬ ꓟ ꓙꓵꓹ ꓫꓵꓽ ꓜꓲ ꓓꓳ ꓠꓬꓲ ꓠꓻ ꓔꓬ ꓟ ꓤ ꓟꓶ ꓤ ꓥ ꓟꓲ ꓬꓰ-ꓢꓴ ꓐꓰ ꓟꓽ ꓶꓻ ꓟ ꓗꓪ ꓔꓬ ꓟ ꓕꓲ ꓙꓵꓽ ꓥ ꓡꓳ꓿ ꓤ ꓟꓶ ꓤ ꓖꓳ ꓕꓲ ꓣꓳ ꓟ ꓬꓲ ꓤꓶꓻ ꓠꓬ 12 ꓘꓳꓼ ꓡꓱꓸꓼ ꓫꓵꓻ ꓢꓴ ꓕꓲ ꓣꓳˍ ꓡꓰ ꓐꓰ ꓫꓸ ꓙꓵ ꓜꓲꓽ ꓗꓳꓸ ꓡ ꓢꓴ ꓥ ꓡꓳ꓿ ꓞꓲꓼ ꓙꓳ ꓡ ꓟ ꓤ ꓟꓶ ꓤ ꓐꓴ ꓐꓱ ꓶ ꓦ ꓐꓹ ꓕꓲ ꓟ ꓕꓲ ꓧꓪꓹ ꓗꓪ ꓫꓵꓽ ꓝꓲ ꓡ ꓟ ꓠꓬ ꓬꓲ ꓜꓴꓽ ꓥ ꓡꓳ꓿ ꓖꓳ ꓡꓱ ꓐꓯ ꓥ ꓟꓲ ꓬꓲ ꓙꓵꓹ ꓞꓲ ꓡ ꓕꓯ ꓟꓬꓽ ꓡꓰ ꓠꓲꓸ ꓡꓬ ꓠꓬ ꓧꓪꓽ ꓗꓴꓸ ꓓꓵ ꓔꓬ ꓟ ꓜꓲ ꓟ ꓠꓲꓹ ꓟ ꓦꓶ ꓡ ꓢ ꓟ ꓖꓳ ꓓꓱ ꓖꓳ ꓟꓲ ꓘꓳꓼ ꓠꓹ ꓟ ꓕꓱ ꓡꓱ ꓫꓵꓽ ꓠꓽ ꓒꓬꓱꓼ ꓡ ꓟ ꓥ ꓡꓳ꓿ ꓖꓳ ꓡꓱ ꓥ ꓟꓲ ꓫꓵꓽ ꓜꓲꓻˍ ꓟ ꓙꓵꓹ ꓗꓴꓸ ꓙꓰˍ ꓕꓯ ꓖꓳ ꓓꓱ ꓗꓪ ꓡꓳ ꓡꓰ ꓢꓲ ꓔꓬ ꓢ ꓡ ꓟ ꓟꓲ ꓥ ꓡꓳ꓿ ꓖꓳ ꓡꓱ ꓐꓯ ꓥ ꓟꓲ ꓢꓲ ꓫꓸ ꓕꓳ ꓕꓱ ꓟ ꓗꓪ ꓓꓻˍ ꓟ ꓤ ꓟꓶ ꓤ ꓐꓱ ꓶ ꓠꓽ ꓬꓲ ꓔꓯ ꓫꓵꓽ ꓜꓲꓻˍ ꓟ ꓠꓬ ꓕꓲ ꓠꓬꓲ ꓠꓬꓲ ꓠꓬꓲˍ ꓡꓯꓽ ꓟꓲ ꓟꓽ ꓠꓽ ꓡꓰ ꓕꓲ ꓘꓳꓼ ꓠꓬꓲ ꓘꓳꓼ ꓙꓳ ꓡ ꓥ ꓟꓲ ꓠꓻ ꓖꓳ ꓟ ꓟꓽ ꓓ ꓡꓰ ꓡꓰ ꓐꓰ ꓞꓲ ꓠꓬꓲ ꓘꓳꓼ ꓙꓳ ꓡ ꓗꓷꓳ ꓐꓰ ꓑꓯꓹ ꓔ ꓡꓳ꓿ ꓖꓳ ꓟ ꓑꓶꓸ ꓓꓴ ꓬꓲ ꓤꓶꓻ ꓠꓬ ꓫꓴꓻ ꓐꓰ ꓑꓯꓹ ꓟꓽ ꓠ ꓥ ꓟꓲ ꓟꓳ-ꓫꓲ ꓬꓲ ꓙꓵꓽ ꓗ ꓗꓪ ꓫꓵꓽ ꓜꓲ ꓔꓬ ꓟ ꓤ ꓟꓶ ꓤ ꓕꓲ ꓣꓳ ꓔꓯ ꓟꓽ ꓢꓲ ꓫꓸ ꓐꓰ ꓑꓯꓹ ꓔ ꓠꓬꓲ ꓤ ꓟꓶ ꓤ ꓖꓳ ꓕꓲ ꓣꓳ ꓐꓱ ꓶ ꓠꓬ ꓕꓲ ꓠꓬꓲ ꓡꓰ ꓟꓽ ꓢꓲ ꓫꓸ ꓟ ꓗꓷ ꓡꓰ ꓠꓬꓲ ꓞꓳ ꓤ ꓟꓲꓽ ꓙꓬ ꓗꓪ ꓟꓲ ꓓꓳ ꓙꓰ ꓟꓽ ꓓ꓿ ꓞꓳ ꓤ ꓐꓴ ꓐꓰˍ ꓟꓲ ꓟꓽ ꓪ ꓔ꓿ ꓖꓳ ꓡꓱ ꓗꓷ ꓡꓰ ꓠꓬ ꓬꓲ ꓤꓶꓻ ꓗꓪ ꓗꓸ ꓛꓲ ꓓꓴˍ ꓟꓲ ꓒꓲꓼ ꓡꓰˍ ꓟ ꓠꓬ ꓞꓲ ꓠꓬꓲ ꓘꓳꓼ ꓙꓳ ꓡ ꓗꓷ ꓟ ꓥ ꓡꓳ꓿ ꓬꓲ ꓤꓶꓻ ꓗꓪ ꓗꓸ ꓛꓲ ꓓꓴ ꓒꓲꓼ ꓡꓰˍ ꓕꓯ ꓠꓽ ꓤꓶꓻ ꓫꓵꓻ ꓔꓬ ꓟ ꓟꓲ ꓞꓲ ꓠꓬꓲ ꓘꓳꓼ ꓙꓳ ꓡꓰꓳ ꓐꓰ ꓑꓯꓹ ꓓꓻ ꓟ ꓥ ꓡꓳ꓿ ꓬꓲ ꓠꓬ ꓞꓲ ꓠꓬꓲ ꓘꓳꓼ ꓡꓱꓸꓼ ꓫꓵꓽ ꓜꓲ ꓠꓹ ꓔꓯ ꓫꓬꓹ ꓔꓬ ꓥ ꓟꓲ ꓟꓽ ꓓ ꓡꓰ ꓠꓯ ꓞꓲꓼ ꓫꓬꓹ ꓢꓴ ꓮꓽ ꓙꓵ ꓔꓯ ꓟꓳꓸ ꓖꓶˍ ꓥ ꓟꓲ ꓟꓽ ꓓ ꓡꓰ ꓬꓲ ꓔꓯ ꓙꓳˍ ꓟ ꓮꓽ ꓙꓵ ꓖꓴ ꓡꓰˍ ꓥ ꓟꓲ ꓬꓲ ꓠꓽ ꓠꓬ ꓟꓽ ꓓ ꓡꓰ ꓐꓰ ꓟ-ꓗꓴ ꓕꓳ ꓶ 5 ꓕꓱ 23 ꓞꓳ ꓗꓪ ꓑꓯꓹ ꓔ ꓡꓳ꓿ ꓠꓽ ꓥ ꓟꓲ ꓬꓲ ꓐꓶ ꓠ ꓡ ꓒꓴˍ ꓟꓲ ꓮꓽ ꓟꓬꓹ ꓖꓴ ꓡꓰˍ ꓕꓯ ꓬꓲ ꓤꓶꓻ ꓠꓬ ꓢꓯꓸ ꓔꓬ ꓥ ꓟꓲ ꓫꓬꓻ ꓟ ꓐꓰ ꓕꓲ ꓡꓰ ꓗꓷ ꓡꓰꓳ꓿ ꓬꓲ ꓐꓱ ꓶ ꓥꓳ ꓡꓳꓸ ꓓꓴ ꓟꓽ ꓙꓳ ꓗꓷ ꓡꓰ ꓔꓬ ꓕꓯ ꓞꓳ ꓤ ꓮꓽ ꓟꓬꓹ ꓐꓴ ꓡꓰ ꓟꓷꓽ ꓠꓷꓹ ꓝꓸ ꓢꓴ ꓕꓲ ꓣꓳ ꓥꓳ ꓐꓰ ꓐꓯ ꓔꓬ ꓟ ꓢꓲ ꓒꓽ ꓬꓰ-ꓢꓴ ꓓꓳꓽ ꓔꓯ ꓤ ꓟꓶ ꓤ ꓖꓳ ꓕꓲ ꓣꓳ ꓑ ꓙꓽ ꓡꓰꓳ꓿ ꓡ ꓞꓳ ꓖꓳ ꓕꓲ ꓣꓳ ꓠꓬ ꓟꓶꓽ ꓛꓱꓼ ꓟ ꓬꓲ ꓤ ꓔꓯ ꓟꓲ ꓢꓯꓸ ꓬꓲꓼ ꓡ ꓝꓲ ꓟꓽ ꓑ ꓙꓽ ꓢꓴ ꓠꓬꓲ ꓟꓽ ꓟꓳꓻ ꓢꓴ ꓔꓯ ꓫꓬꓹ ꓖꓶ ꓢꓴ ꓔ ꓟꓽ ꓩꓴ ꓓꓲ ꓢꓴ ꓔꓯ ꓟꓲ ꓫꓬꓻ ꓡꓰ ꓝꓲ ꓢꓴ ꓠꓲꓽ ꓜꓶꓽ ꓞꓹ ꓢꓴ ꓔꓯ ꓥ ꓟꓲ ꓠꓲꓽ ꓖꓼ ꓓꓳ ꓖꓶ ꓕꓱ ꓟꓬ ꓫꓵꓽ ꓓꓵꓽ ꓙꓽ ꓟꓶ ꓓꓴ ꓬꓲꓹ ꓖꓶ ꓐ ꓡ ꓟ ꓢꓲ ꓒꓽ ꓬꓰ-ꓢꓴ ꓓꓳꓽ ꓔꓯ ꓮ ꓕꓯ ꓟꓲ ꓑ ꓙꓽ ꓡ ꓕꓯ ꓬꓲ ꓠꓲꓹ ꓟ ꓗꓪ ꓥꓪ ꓠꓽ ꓬꓲ ꓐꓬꓱ ꓞꓶꓽ ꓟꓶꓽ ꓗꓪ ꓫꓱ ꓟꓶˍ ꓕꓲ ꓖꓼ ꓓꓻ ꓡꓰˍ ꓥꓳ ꓐꓰ ꓓꓵꓽ ꓙꓽ ꓟꓶ ꓡꓰꓳ ꓙꓳ꓿ ꓬꓲ ꓖꓳ ꓡꓱ ꓥꓳ ꓡꓳꓸ ꓔ ꓟ ꓬꓲ ꓙꓵꓹ ꓞꓲ ꓡ ꓥ ꓟꓲ ꓙꓵꓽ ꓙꓵꓽ ꓡꓯꓼ ꓕꓲ ꓬꓰ ꓠꓹ ꓟ ꓠꓽ ꓟꓽ ꓢ ꓐꓷ꓿ ꓢꓲ ꓒꓽ ꓬꓰ-ꓢꓴ ꓙꓵꓽ ꓔꓬ ꓟ ꓗꓪ ꓢꓲ ꓒꓽ ꓬꓰ-ꓢꓴ ꓚ ꓖꓶ ꓡ ꓟ ꓔꓯ ꓠꓽ ꓠꓹ ꓠꓲꓹ ꓫꓵ ꓢꓴ ꓑ ꓫꓬꓼ ꓐꓴ ꓠꓻ ꓓꓻ ꓡꓰ ꓠꓲꓹ ꓫꓵ ꓢꓴ ꓐꓴ ꓢꓲ ꓒꓽ ꓬꓰ-ꓢꓴ ꓔꓯ ꓕꓱ ꓟ ꓠꓬ ꓮ ꓡꓲ ꓫꓵꓽ ꓡ ꓞꓳ ꓥ ꓡ ꓐꓰ ꓐꓯ ꓢꓲ ꓢꓷꓸ ꓠꓲꓹ ꓫꓵ ꓢꓴ ꓐꓴ ꓕꓱ ꓟꓬ ꓠꓬ ꓢꓲ ꓒꓽ ꓬꓰ-ꓢꓴ ꓗꓳ ꓡꓳ ꓗꓪ ꓒ ꓐꓲ ꓔꓬ ꓠꓬꓲ ꓢꓲ ꓒꓽ ꓬꓰ-ꓢꓴ ꓔꓯ ꓕꓲ ꓪꓽ ꓠꓹ ꓟ ꓠꓽ ꓟꓽ ꓢ ꓟ ꓥ ꓡꓳ꓿ ꓬꓰ ꓢꓲ ꓠꓬꓲ ꓟꓽ ꓟꓳꓻ ꓢꓴ ꓡꓰ ꓐꓰ ꓓ-ꓪꓵ ꓬꓲ ꓤꓽꓳ ꓥꓪ ꓔꓯ ꓫꓱꓸ ꓤ ꓡꓯ ꓐꓰ ꓘꓴ ꓢꓲˍ ꓟꓲ ꓬꓲꓼ ꓟꓽ ꓐ ꓡ ꓢꓴ ꓥ ꓠꓬꓲ ꓞꓳ ꓜꓴꓻ ꓮꓽ ꓟꓬꓹ ꓣꓳ ꓔꓯ ꓑꓵꓺ ꓙꓰ ꓢꓲ ꓢꓲ ꓒꓽ ꓬꓰ-ꓢꓴ ꓔꓬ ꓗꓪ ꓛꓲ ꓬꓰ ꓠꓹ ꓟ ꓠꓬ ꓤ ꓟꓶ ꓤ ꓖꓳ ꓕꓲ ꓣꓳ ꓐꓱ ꓶ ꓮꓽ ꓘꓶꓻ ꓫ ꓟ ꓥ ꓡꓳ꓿ ꓫꓵꓽ ꓜꓲ ꓔꓬ ꓟ ꓤ ꓟꓶ ꓤ ꓠꓬ ꓟꓽ ꓢꓲ ꓫꓸ ꓠꓬꓲ ꓞꓳ ꓤ ꓐꓴ ꓗꓳ ꓡꓳ ꓗꓪ ꓔꓬ ꓟꓽ ꓠ ꓠꓬꓲ ꓬꓲ ꓠꓬ ꓬꓲ ꓒꓬꓱꓼ ꓟꓬ ꓔꓯ ꓑꓲꓸ ꓔ ꓢꓲ ꓘꓳ ꓫꓱ ꓫꓱ ꓔꓬ ꓪ ꓢꓴ ꓥ ꓠꓬꓲ ꓢꓴ ꓑ ꓙꓽ ꓡꓰ ꓠꓯꓹ ꓟꓲ ꓘꓴ ꓟꓽ ꓐ ꓡ ꓢꓴ ꓕꓲ ꓣꓳ ꓥ ꓡꓳ꓿ ꓗꓳ ꓡꓱ ꓥ ꓟꓲ ꓬꓲ ꓠꓬ ꓬꓲ ꓠꓻ ꓓꓻ ꓡꓰ ꓠꓲꓹ ꓫꓵ ꓟꓽ ꓑꓶꓸ ꓓꓴ ꓞꓳ ꓜꓴꓻ ꓘꓴꓽ ꓗꓪ ꓑꓵꓺ ꓓꓵꓽ ꓙꓰ ꓢꓲ ꓡꓳꓹ ꓬꓰ ꓕꓯ ꓬꓲ ꓠꓬ ꓢꓲ ꓒꓽ ꓬꓰ-ꓢꓴ ꓬꓲ ꓐꓵ ꓞꓶꓽ ꓟꓶ ꓔꓯ ꓕꓲ ꓐ ꓡ ꓖꓴ꓿ ꓕꓶꓻ ꓞꓹ ꓟ ꓬꓲ ꓙꓵꓻ ꓠꓲꓹ ꓑꓶꓸ ꓓꓴ 12 ꓘꓳꓼ ꓡꓱꓸꓼ ꓫꓵꓽ ꓜꓲ ꓓꓳ ꓔꓬ ꓟ ꓟꓲ ꓞꓼ ꓐꓰ ꓠꓻ ꓡꓰ ꓢꓲ ꓬꓲ ꓖꓳ ꓓꓴꓽ ꓗꓪ ꓠꓻ ꓓꓻ ꓡꓰꓳ ꓐꓰ ꓚꓬꓹ ꓪ ꓡꓰꓳ꓿ ꓖꓳ ꓕꓯ ꓢꓲ ꓒꓽ ꓬꓰ-ꓢꓴ ꓥ ꓟꓲ ꓬꓲ ꓖꓳ ꓓꓴꓽ ꓗꓪ ꓐꓰ ꓪꓽ ꓠꓬꓲˍ ꓟ ꓢꓯꓼ ꓓꓳ ꓙꓰˍ ꓟ ꓔꓯ ꓞꓼ ꓐꓰ ꓚꓬꓹ ꓪ ꓡꓰ ꓠꓬꓲ ꓞꓳ ꓜꓴꓻ ꓗꓳ ꓡꓳ ꓗꓪ ꓔꓲꓸ ꓒꓳꓹ ꓢꓲ ꓮꓽ ꓟ ꓡꓰ ꓥꓪ ꓐꓵ ꓞꓶꓽ ꓗꓪ ꓫꓱꓹ ꓗꓷ ꓡ ꓐꓰ ꓠꓽ ꓠꓬꓲˍ ꓡꓳ꓿ ꓖꓳ ꓕꓯ ꓬꓲ ꓛꓳꓽ ꓒꓯꓹ ꓐꓴ ꓡꓰ ꓬꓲ ꓔꓯ ꓞꓳ ꓜꓴꓻ ꓞꓳ ꓟꓯꓼ ꓠꓴ ꓔꓯ ꓕꓳꓽ ꓞꓹ ꓟ ꓠꓴ ꓢꓷꓸˍ ꓡꓳ꓿ ꓕꓱ ꓘꓶꓻ ꓟꓬꓽˍ ꓟ ꓞꓳ ꓜꓴꓻ ꓗꓳ ꓡꓳ ꓗꓪ ꓠꓴ ꓔꓯ ꓫꓱꓹ ꓗꓷ ꓢꓴ ꓮꓽ ꓟ ꓥ ꓟ ꓮ ꓡꓲ ꓢꓷꓸ ꓓꓻ ꓢꓰꓽ ꓐꓯ ꓡꓳ꓿ ꓖꓳ ꓡꓱ ꓥ ꓟꓲ ꓢꓲ ꓒꓽ ꓬꓰ-ꓢꓴ ꓠꓽ ꓬꓲ ꓔꓯ ꓫꓱꓹ ꓢꓴ ꓔꓯ ꓢꓷꓸ ꓡꓰ ꓠꓹ ꓟ ꓚꓳ ꓡꓳ ꓡꓳ ꓡꓳꓸ ꓠꓬꓲˍ ꓡꓳ ꓐꓰ ꓟ-ꓘꓳ ꓕꓳ ꓶ 5 ꓕꓱ 30 ꓝꓲꓸ ꓗꓪ ꓐꓰ 32 ꓝꓲꓸ ꓗꓪ ꓐꓯ ꓔ ꓡꓳ꓿ ꓚꓵ ꓚꓵ ꓤ ꓟꓶ ꓤ ꓖꓳ ꓕꓲ ꓣꓳ ꓔꓯ ꓫꓵꓽ ꓜꓲ ꓠꓸ ꓗꓪ ꓐꓰ ꓔ ꓡꓰ ꓝꓲ ꓢꓴ ꓢꓲ ꓒꓽ ꓬꓰ-ꓢꓴ ꓠꓬ ꓬꓲ ꓔꓯ ꓮꓽ ꓟ ꓫꓱꓹ ꓗꓷ ꓟ ꓔꓯ ꓢꓷꓸˍ ꓥ ꓟꓲ ꓤ ꓟꓶ ꓤ ꓔꓯ ꓞꓳ ꓤ ꓐꓴ ꓟꓲꓽ ꓙꓬ ꓗꓪ ꓔꓳ ꓡ ꓠꓹ ꓟ ꓐꓯ ꓖꓶˍ ꓟ ꓠꓬ ꓬꓲ ꓔꓶ ꓙꓱꓽ ꓮꓽ ꓟꓬꓹ ꓙꓳˍ ꓡꓳ꓿ ꓠꓽ ꓐꓽ ꓕꓲ ꓤ ꓟꓶ ꓤ ꓠꓬ ꓟꓽ ꓢꓲ ꓫꓸ ꓢꓴ ꓕꓲ ꓣꓳˍ ꓡꓰ ꓐꓰ ꓮꓽ ꓟꓬꓹ ꓘꓳꓼ ꓗꓷ ꓡꓰˍ ꓟ ꓗꓪ ꓐꓰ ꓮ ꓟꓶ ꓕꓯ ꓠꓬ ꓬꓲ ꓠꓻ ꓓꓻ ꓡꓰ ꓢꓲ ꓢꓲ ꓫꓸ ꓢꓴ ꓕꓲ ꓣꓳ ꓒꓬꓱꓼ ꓡ ꓗꓷ ꓟ ꓔꓯ ꓡ ꓞꓳ ꓮꓽ ꓟꓬꓹ ꓔꓯ ꓢꓷꓸ ꓡꓰ ꓝꓲ ꓠꓲꓹ ꓫꓵˍ ꓟ ꓠꓬꓲ ꓤ ꓟꓶ ꓤ ꓠꓬ ꓢꓲ ꓒꓽ ꓬꓰ-ꓢꓴ ꓬꓲ ꓐꓵ ꓞꓶꓽ ꓟꓶ ꓔꓯ ꓫꓱꓹ ꓗꓷ ꓕꓲ ꓗ ꓓꓻ ꓡꓰˍ ꓥꓳ ꓐꓰ ꓓꓵꓽ ꓙꓽ ꓔ ꓟ ꓑꓶꓸ ꓓꓴ ꓠꓻ ꓓꓻ ꓡꓰ ꓝꓲˍ ꓟ ꓬꓲ ꓪꓽ ꓠꓬꓲ ꓓꓴ ꓠꓬ ꓢꓲ ꓒꓽ ꓬꓰ-ꓢꓴ ꓬꓲ ꓐꓵ ꓞꓶꓽ ꓗꓪ ꓓꓻˍ ꓟ ꓟꓽ ꓥ ꓥ ꓬꓲ ꓙꓵꓻ ꓠꓲꓹ ꓑꓶꓸ ꓓꓴ ꓓꓳ ꓡ ꓡꓳ ꓐꓯ ꓟ ꓔꓯ ꓢꓷꓸ ꓡꓰ ꓝꓲ ꓠꓲꓹ ꓫꓵˍ ꓟ ꓠꓽ ꓑ ꓢ ꓟꓽ ꓢꓲ ꓫꓸ ꓟ ꓤ ꓟꓶ ꓤ ꓕꓲ ꓣꓳ ꓕꓲ ꓗꓷ ꓫꓱꓹ ꓗꓷ ꓕꓲ ꓗ ꓟꓽ ꓢꓲ ꓫꓸ ꓢꓴ ꓒꓬꓱꓼ ꓡꓰˍ ꓟ ꓟꓽ ꓥ ꓐꓯ ꓟ ꓔꓯ ꓗꓳ ꓡꓳ ꓗꓪ ꓔꓬ ꓟ ꓬꓴ-ꓔ ꓡ ꓞꓳ ꓮꓽ ꓟꓬꓹ ꓔꓯ ꓢꓷꓸ ꓡꓰ ꓝꓲ ꓠꓲꓹ ꓫꓵˍ ꓟ ꓑꓶꓸ ꓓꓴ ꓥ ꓡꓳ꓿ ꓖꓳ ꓟ ꓑꓶꓸ ꓓꓴ ꓥꓪ ꓔꓯ ꓮꓽ ꓟ ꓫꓱꓹ ꓗꓷ ꓡ ꓐꓰ ꓠꓽ ꓠꓬꓲˍ ꓟ ꓥ ꓡꓳ꓿ ꓡꓱ ꓬꓲ ꓕꓳ ꓶ 15 ꓕꓱ 19 ꓝꓲꓸ ꓗꓪ ꓐꓰ 28 ꓝꓲꓸ ꓗꓪ ꓠꓻ ꓑꓶꓸ ꓓꓴ ꓥ ꓟꓲ ꓦ ꓚꓳ ꓔꓬ ꓕꓯ ꓥ ꓟꓲ ꓫꓵꓽ ꓬꓲꓻ ꓔꓬ ꓟ ꓤ ꓟꓶ ꓤ ꓕꓲ ꓣꓳ ꓔꓯ ꓟꓽ ꓞꓲ ꓫꓸ ꓐꓰ ꓐꓯ ꓔ ꓟ ꓑꓶꓸ ꓓꓴ ꓤ ꓟꓶ ꓤ ꓖꓳ ꓕꓲ ꓣꓳ ꓔꓯ ꓟꓽ ꓕꓲ ꓪ ꓡꓰ ꓠꓹ ꓟ ꓬꓴ-ꓔ ꓡ ꓞꓳ ꓐꓴ ꓠꓬ ꓮꓽ ꓘꓶꓸ ꓤ ꓟꓳˍ ꓟ ꓥ ꓡꓳ꓿ ꓖꓳ ꓟ ꓡꓰ ꓟꓽ ꓞꓲ ꓖꓳ ꓡꓱ ꓒꓬꓱꓼ ꓔꓬ ꓟ ꓤ ꓟꓶ ꓤ ꓡꓰ ꓕꓲ ꓗꓷ ꓟ ꓮꓽ ꓙꓵ ꓟꓲ ꓟꓽ ꓢꓲ ꓟꓽ ꓫꓬ ꓗꓷ ꓡꓰˍ ꓡꓳ ꓐꓰ ꓑꓯꓹ ꓔ ꓠꓬꓲ ꓢꓲ ꓒꓽ ꓬꓰ-ꓢꓴ ꓔꓯ ꓕꓲ ꓪꓽ ꓡꓰˍ ꓟ ꓤ ꓟꓶ ꓤ ꓠꓬ ꓮꓽ ꓘꓶꓸ ꓜꓳ ꓛꓴ ꓠꓬꓲ ꓢꓲ ꓒꓽ ꓬꓰ-ꓢꓴ ꓟꓲꓽ ꓙꓬ ꓗꓪ ꓟꓳꓼ ꓡ ꓢꓲ ꓬꓲ ꓔꓯ ꓒꓬꓱꓼ ꓗꓷ ꓟ ꓮꓽ ꓙꓵ ꓑꓯꓹ ꓟ ꓖꓶˍ ꓡꓳ꓿ ꓖꓳ ꓕꓯ ꓢꓲ ꓒꓽ ꓬꓰ-ꓢꓴ ꓡꓰ ꓬꓲ ꓔꓯ ꓮꓸ ꓟꓬꓱꓽ ꓠꓴ ꓙꓴ ꓠꓲꓹ ꓡꓰ ꓠꓴ ꓔꓯ ꓓꓻ ꓡꓰ ꓝꓲꓳ꓿ ꓧꓪꓸ ꓧꓪ ꓙꓰ ꓠꓴ ꓠꓬ ꓠꓻ ꓓꓴ ꓗꓪ ꓐꓰ ꓩꓴ ꓗꓷˍ ꓟ ꓟꓶ ꓡꓰꓳ ꓐꓰ ꓑꓯꓹ ꓖꓶˍ ꓡꓳ꓿ ꓚꓵ ꓚꓵ ꓖꓳ ꓕꓲ ꓠꓬꓲ ꓖꓳ ꓕꓲ ꓚꓵ ꓕꓯ ꓢꓲ ꓒꓽ ꓬꓰ-ꓢꓴ ꓒ ꓕꓲ ꓗꓪ ꓔꓬ ꓢꓴ ꓮꓽ ꓟꓬꓹ ꓣꓳ ꓚꓳˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓫꓬꓹ ꓖꓶˍ ꓟ ꓟꓶ ꓢꓲ ꓚꓲ ꓛꓬ ꓤꓶ ꓒꓳꓽ ꓡꓶꓸ ꓗꓷˍ ꓟ ꓣꓱꓽ ꓛꓰ ꓔꓯ ꓘꓳ ꓣꓴ ꓟꓶ ꓡꓰ ꓢꓴ ꓠꓬ ꓙꓵꓻ ꓠꓲꓹ ꓡꓰ ꓢꓲ ꓒꓽ ꓬꓰ-ꓢꓴ ꓔꓯ ꓕꓲ ꓪꓺꓼ ꓡꓰ ꓠ ꓞꓲ ꓢꓯꓼ ꓕꓵꓼ ꓢꓴ ꓤ ꓟꓶ ꓤ ꓖꓳ ꓕꓲ ꓣꓳ ꓥ ꓡꓳ꓿ ꓣꓳ ꓤꓶꓻ ꓗꓪ ꓥ ꓟꓲ ꓪꓴ-ꓢ ꓒ ꓕꓲ ꓗꓪ ꓔꓬ ꓥ ꓟꓲ ꓬꓲ ꓪꓽ ꓤꓶꓻ ꓮ ꓕꓯ ꓥ ꓟꓲ ꓟꓽ ꓒꓳꓹ ꓗꓷ ꓢꓴ ꓮꓽ ꓟꓬꓹ ꓚꓳˍ ꓡꓳ꓿ ꓮ ꓟꓶ ꓢꓲ ꓒꓽ ꓬꓰ-ꓢꓴ ꓗꓳ ꓡꓳ ꓗꓪ ꓔꓬ ꓢꓴ ꓐꓴˍ ꓡꓰ ꓐꓰ ꓪꓴ-ꓢ ꓐꓰ ꓠꓶꓽ ꓡꓰˍ ꓕꓲ ꓗ ꓪꓴ-ꓢ ꓟꓸ ꓟꓲ ꓢꓷꓸ ꓡꓰˍ ꓕꓲ ꓗ ꓚꓲ ꓛꓬ ꓤꓶꓻ ꓔꓯ ꓫꓬꓹ ꓔꓱꓹ ꓓꓴ ꓐꓱ ꓶ ꓟꓽ ꓡꓳ꓿ ꓚꓲ ꓛꓬ ꓤꓶꓻ ꓫꓬꓹ ꓔꓱꓹ ꓓꓴ ꓐꓱ ꓶ ꓠꓬ ꓚꓲ ꓛꓬ ꓖꓳ ꓓꓱ ꓡꓰ ꓙꓵꓻ ꓠꓲꓹ ꓒ ꓐꓲ ꓬꓰ ꓢꓲ ꓢꓲ ꓒꓽ ꓔꓬ ꓗꓪ ꓙꓰ ꓠꓹ ꓟ ꓟꓲ ꓣꓱꓽ ꓞꓹ ꓡꓳ ꓐꓰ ꓫꓵꓽ ꓜꓲ ꓠꓽ ꓙꓳˍ ꓟ ꓤ ꓟꓶ ꓤ ꓟꓸ ꓟꓲ ꓗꓪ ꓐꓰ ꓣꓳ ꓢꓳ ꓣꓴ ꓐ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓠꓬ ꓬꓲ ꓟꓶꓽ ꓕꓲ ꓚꓳ ꓥ ꓟ ꓡꓳꓹ ꓬꓰˍ ꓟ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠꓽ ꓡꓳ ꓢꓯꓼ ꓖꓶ ꓔꓬ ꓢꓴ ꓠꓬꓲ ꓢ ꓠꓬꓲ ꓤ ꓒꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓮꓽ ꓙꓵ ꓔꓯ ꓪꓴ-ꓢ ꓡꓰ ꓶꓼ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿ꓠꓴ ꓟꓽ ꓟꓳ ꓠꓴ ꓟꓽ ꓢꓲ ꓟꓽ ꓠꓲ ꓟꓽ ꓗꓪ ꓠꓴ ꓛꓲ ꓣꓳ ꓐꓰ ꓠꓴ ꓓꓵꓽ ꓡ ꓙ ꓖꓴ ꓗꓽ ꓘꓶꓽ ꓒꓲꓼ ꓒꓴ ꓔ ꓠꓲ ꓠꓴ ꓠꓲꓹ ꓟ ꓠꓬꓲ ꓥꓪ ꓐꓰ ꓶꓼ ꓤ ꓗꓪ ꓫꓵꓽ ꓫꓵꓽ ꓐꓰ ꓔꓬ ꓗꓳ ꓡ ꓕꓯ ꓠꓬ ꓠꓲꓹ ꓟ ꓠꓯꓸ ꓘꓴ ꓗꓪ ꓬꓲ ꓬꓲ ꓠꓴ ꓔꓯ ꓥꓪ ꓠꓲꓹ ꓠꓵ ꓟ ꓧꓶ ꓛ ꓪꓴꓽ ꓡ꓿ ꓬꓲ ꓬꓲ ꓠꓴ ꓔꓯ ꓥꓪ ꓠꓲꓹ ꓠꓴ ꓔꓬ ꓡꓳ ꓐꓰ ꓥ ꓠꓲ ꓥ ꓡꓳ ꓐꓰ ꓐꓯ ꓠꓹ ꓟ ꓥꓪ ꓬꓲ ꓫꓬ ꓥꓪ ꓕꓲ ꓣꓳ ꓤ ꓡꓰ ꓤ ꓟꓶ ꓤ ꓥ ꓠꓬꓲ ꓥꓪ ꓠꓲꓹ ꓟ ꓠꓲ ꓘꓴ ꓗꓪ ꓡꓰ ꓠꓱ ꓗꓴ ꓔꓬ ꓮ ꓠꓴ ꓟ ꓟꓳ ꓠꓴ ꓟ ꓢꓲ ꓥꓪ ꓠꓲꓹ ꓟ ꓗꓪ ꓠꓴ ꓕꓲ ꓣꓳ ꓔꓯ ꓠꓲ ꓠꓲ ꓔꓬ ꓥ ꓟꓲ ꓠꓬꓲ ꓖꓴ ꓙꓳ ꓥ ꓟꓲ ꓠꓴ ꓟ ꓟꓳ ꓥꓪ ꓠꓲꓹ ꓟ ꓠꓽ ꓙꓳ ꓡꓰ ꓦ ꓠꓴ ꓟ ꓢꓲ ꓠꓴ ꓟ ꓟꓳ ꓥꓪ ꓠꓲꓹ ꓟ ꓗꓪ ꓠꓴ ꓕꓲ ꓣꓳ ꓐꓰ ꓠꓴ ꓙꓲ ꓡ ꓙ ꓖꓴ ꓗ ꓘꓶ ꓒꓲ ꓒꓴ ꓔ ꓠꓲ ꓠꓴ ꓠꓲꓹ ꓟ ꓠꓬꓲ ꓥꓪ ꓐꓰ ꓶ ꓤ ꓗꓪ ꓫꓬ꓿ ꓥꓪ ꓛꓲ ꓣꓳ ꓤ ꓡꓰ ꓤ ꓟꓶ ꓤ ꓥ ꓠꓬꓲ ꓪꓽ ꓠꓲꓹ ꓟ ꓠꓲ ꓘꓴ ꓗꓪ ꓡꓰ ꓠꓲ ꓗꓴ ꓚ ꓠꓴ ꓟ ꓟꓳ ꓠꓴ ꓟ ꓢꓴ ꓪꓽ ꓠꓲꓹ ꓟ ꓗꓪ ꓠꓴ ꓛꓲ ꓣꓳ ꓔꓯ ꓠꓲ ꓠꓲ ꓠꓴ ꓚ ꓥ ꓟꓲ ꓠꓲ ꓗꓴ ꓙꓳ ꓥ ꓟꓲ ꓠꓴ ꓟ ꓟꓳ ꓪꓽ ꓠꓲꓹ ꓟ ꓠꓽ ꓓꓴ ꓡꓰ ꓦ ꓠꓴ ꓟ ꓢꓲ ꓠꓴ ꓟ ꓟꓳ ꓪꓽ ꓠꓲꓹ ꓟ ꓗꓪ ꓠꓴ ꓛꓲ ꓣꓳ ꓐꓱ ꓠꓴ ꓙꓲ ꓡ ꓙ ꓖꓴ ꓗ ꓘꓶ ꓒꓲ ꓒꓴ ꓔ ꓠꓲ ꓠꓴ ꓠꓲꓹ ꓟ ꓠꓬ ꓥꓪ ꓐꓰ ꓶ ꓤ ꓗꓪ ꓠꓴ ꓟ ꓟꓳ ꓠꓴ ꓟ ꓢꓲ ꓪꓽ ꓠꓲꓹ ꓟ ꓗꓪ ꓠꓴ ꓛꓲ ꓣꓳ ꓔꓯ ꓠꓲ ꓠꓲ ꓠꓴ ꓚ ꓥ ꓠꓲ ꓠꓲ ꓖꓴ ꓙꓳ ꓥ ꓠꓲ ꓠꓴ ꓟ ꓟꓳ ꓪꓽ ꓠꓲꓹ ꓟ ꓠꓽ ꓓꓴ ꓡꓰ ꓦ ꓠꓴ ꓟ ꓢꓲ ꓠꓴ ꓟ ꓟꓳ ꓪꓽ ꓠꓲꓹ ꓟ ꓗꓪ ꓠꓴ ꓛꓲ ꓣꓳ ꓐꓰ ꓠꓴ ꓙꓲ ꓡ ꓙ ꓖꓴ ꓗ ꓘꓶ ꓒꓲ ꓒꓴ ꓔ ꓠꓲ ꓠꓴ ꓠꓲꓹ ꓟ ꓠꓬ ꓥꓪ ꓐꓰ ꓶ ꓤ ꓗꓪ ꓠꓴ ꓙꓲ ꓡ ꓙ ꓖꓴ ꓗ ꓘꓶ ꓒꓲ ꓒꓴ ꓔ ꓠꓲ ꓠꓴ ꓠꓲꓹ